ꓶꓼ ꓜꓴ ꓫꓱ ꓙꓳˍ ꓟ ꓦꓬꓼ ꓠꓬꓲ ꓒꓱ ꓡ ꓚꓰ꓿ ꓪꓴ-ꓢ ꓐꓯ ꓘꓶꓽ ꓗꓪ ꓐꓰ ꓢꓯꓼ ꓪꓽ ꓣꓴ ꓠꓹ ꓟ ꓐꓱ ꓶ ꓪꓴ-ꓢ ꓐꓯ ꓘꓶꓽ ꓕꓲ ꓝꓲꓸ ꓔꓯ ꓱꓹ ꓠꓲꓹ ꓫꓵˍ ꓡꓳ꓿ ꓓꓳ ꓙꓰ ꓕꓳ 16 ꓕꓱ ꓟ 4 ꓝꓲꓸ ꓗꓪ ꓖꓳ ꓕꓯ ꓬꓲꓻ ꓧꓪꓽ ꓧꓪꓽ ꓡꓰ ꓟꓳ-ꓫꓲ ꓔꓯ ꓠꓬꓲ ꓠꓹ ꓥꓪ ꓠꓬ ꓠꓴ ꓪꓽ ꓔꓯ ꓟꓴꓽ ꓗꓪ ꓕꓯꓽ ꓢꓲ ꓗꓪ ꓐꓰ ꓟ-ꓠ ꓒꓵꓽ ꓦ ꓩꓴ ꓖꓶ ꓡ ꓥꓳ꓿ ꓑ ꓫꓬꓼ ꓐꓴ ꓠꓬ ꓓꓳ ꓙꓰ ꓢꓲ ꓕꓲ ꓠꓬꓲ ꓜꓽ ꓓꓴ ꓕꓲ ꓠꓬꓲ ꓖꓳ ꓠ ꓗꓹ ꓡꓳ꓿ ꓖꓳ ꓟ ꓗꓪ ꓐꓰ ꓬꓲ ꓪꓽ ꓠꓬ ꓥꓪ ꓙꓵꓽ ꓗ ꓔꓯ ꓞꓳ ꓟꓽ ꓞꓳ ꓐꓰ ꓥꓪ ꓬꓲ ꓪꓽ ꓔꓯ ꓤꓹ ꓠꓬꓲˍ ꓥꓳ꓿ ꓪꓴ-ꓢ ꓐꓯ ꓘꓶꓽ ꓕꓱ ꓟ ꓗꓪ ꓐꓰ ꓮꓽ ꓙꓵ ꓢꓴ ꓕꓯꓽ ꓢꓲ ꓗꓪ ꓪꓴ-ꓢ ꓬꓲ ꓢꓲ ꓡꓲ ꓟ ꓶꓼ ꓤ ꓫꓱꓹ ꓤ ꓘꓳ ꓣꓴ ꓟꓶ ꓡꓰ ꓚꓰ꓿ ꓟꓸ ꓟꓲ ꓕꓱ ꓟ ꓠꓯꓸ ꓗꓪ ꓐꓰ ꓱ ꓟꓶˍ ꓟ ꓐꓯ ꓘꓶꓽ ꓠꓯꓸ ꓗꓪ ꓟ-ꓠ ꓑ ꓑ ꓐꓯˍ ꓟ ꓗꓪ ꓐꓰ ꓕꓲ ꓟꓳꓼ ꓣꓴ ꓢꓲ ꓠꓬꓲ ꓢꓯꓼ ꓪꓽ ꓖꓶ ꓠꓲꓹ ꓫꓵˍ ꓟ ꓥꓳ꓿ ꓟ-ꓠ ꓑ ꓑ ꓐꓰ ꓗꓴꓸ ꓙꓲꓽ ꓙꓳ ꓢꓲ ꓠꓬꓲ ꓪꓴ-ꓢ ꓡꓰ ꓬꓲ-ꓢꓷ-ꓡꓰ ꓡ ꓞꓳ ꓐꓴ ꓔꓯ ꓬꓲ-ꓙꓲ ꓟꓵꓽ ꓗꓪ ꓐꓰ ꓘꓷ-ꓠ ꓟꓵꓽ ꓗꓪ ꓓꓵꓽ ꓙꓰˍ ꓟ ꓙ ꓖꓴ ꓠꓯꓸꓼ ꓗꓪ ꓪꓴ-ꓢ ꓗꓪ ꓐꓰ ꓟ-ꓠ ꓑ ꓑ ꓕꓱ ꓟ ꓔꓯ ꓟꓶꓽ ꓦ ꓡꓰ ꓐꓰ ꓟꓴꓽ ꓗꓪ ꓗꓪ ꓐꓰ ꓦ ꓖꓶ ꓩꓴ ꓡ ꓡꓳ ꓐꓰ ꓟꓸ ꓖꓶ ꓔ ꓟ ꓐꓯ ꓘꓶ ꓥ ꓡꓳ꓿ ꓟ-ꓠ ꓑ ꓑ ꓕꓱ ꓟ ꓐꓰ ꓗꓴꓸ ꓙꓲꓽ ꓙꓳ ꓢꓲ ꓠꓬꓲ ꓓꓳ ꓙꓰ ꓕꓳ 16 ꓕꓱ ꓟ 15 ꓝꓲꓸ ꓗꓪ ꓠꓬ ꓕꓱ ꓟ ꓔꓯ ꓬꓲ-ꓢꓷ-ꓡꓰ ꓡ ꓞꓳ ꓟꓳꓻ ꓗꓷ ꓠꓬ ꓬꓲ ꓪꓽ ꓕꓲ ꓣꓳ ꓞꓳ ꓕꓲ ꓣꓳ ꓠ ꓠꓬꓲ ꓡꓯꓽ ꓘꓳ ꓢꓲ ꓕꓱ ꓟ ꓮꓸ ꓫꓵ ꓥ ꓡꓳ ꓐꓰ ꓐꓯˍ ꓡꓳ꓿ ꓮ ꓡꓲꓳ ꓐꓯ ꓠꓬ ꓮꓸ ꓫꓵ ꓥ ꓟ ꓬꓲ ꓪꓽ ꓟꓽ ꓢꓷꓸ꓿ ꓖꓳ ꓡꓱ ꓠꓬꓲ ꓟꓳ-ꓫꓲ ꓡꓰ ꓬꓲ ꓪꓽ ꓔꓯ ꓕꓱ ꓟ ꓠꓬ ꓜꓽ ꓓꓴ ꓬꓰ ꓠꓹ ꓟ ꓬꓲꓻ ꓧꓪꓽ ꓧꓪꓽ ꓡꓰ ꓠꓴ ꓪꓽ ꓔꓯ ꓖꓶ ꓩꓴ ꓡ ꓟ ꓟ-ꓠ ꓒꓵꓼ ꓥ ꓡꓳ ꓐꓰ ꓟꓳ-ꓫꓲ ꓡꓰ ꓒꓳꓹ ꓖꓶˍ ꓟ ꓐꓯ ꓘꓶ ꓥ ꓡꓳ꓿ ꓟ-ꓠ ꓑ ꓑ ꓕꓱ ꓟ ꓠꓬ ꓡ ꓞꓳ ꓗꓪ ꓐꓰ ꓔꓶ ꓔ ꓢꓲ ꓠꓬꓲ ꓪꓻ ꓜꓽˍ ꓟ ꓕꓲ ꓫꓵꓽ ꓟꓽ ꓥ꓿ ꓪꓴ-ꓢ ꓡꓰ ꓟꓴꓽ ꓗꓪ ꓗꓪ ꓐꓰ ꓟꓶꓽ ꓦ ꓦ ꓟ ꓡꓰ ꓐꓰ ꓦ ꓖꓶ ꓩꓴ ꓡ ꓟ ꓜꓽ ꓓꓴ ꓕꓲ ꓫꓵꓽ ꓥ ꓡꓳ꓿ ꓟꓴ ꓖꓪ 78 ꓚꓱꓹ ꓟ 24 ꓝꓲꓸ ꓗꓪ ꓠꓬ ꓬꓲ ꓪꓽ ꓜꓽ ꓠꓹ ꓟ ꓬꓲ ꓡꓰ ꓟ-ꓠ ꓒꓵꓼ ꓬꓲ ꓪꓽ ꓕꓯꓽ ꓢꓲ ꓦ ꓩꓴ ꓡ ꓢꓲ ꓟꓴꓽ ꓗꓪ ꓗꓪ ꓟ ꓜꓽ ꓓꓴ ꓬꓲ ꓪꓽ ꓔꓯ ꓖꓶ ꓜꓽˍ ꓡꓳ ꓕꓱ ꓡꓱ ꓐꓰ ꓟꓸ ꓖꓶ ꓔ ꓡꓳ꓿ ꓕꓱ ꓟ ꓠꓬ ꓟꓴꓽ ꓗꓪ ꓗꓪ ꓟ ꓜꓽ ꓓꓴ ꓐꓯˍ ꓡꓳ꓿ ꓟꓴꓽ ꓗꓪ ꓗꓪ ꓟ ꓜꓽ ꓓꓴ ꓗꓪ ꓐꓰ ꓬꓲ ꓪꓽ ꓔꓯ ꓦ ꓖꓶ ꓩꓴ ꓡ ꓡꓳ ꓐꓯ ꓡꓳ꓿ ꓖꓳ ꓟ ꓑꓶꓸ ꓓꓴ ꓡ ꓞꓳ ꓡꓰ ꓔꓶ ꓔ ꓡꓳ ꓫꓵꓽ ꓟꓽ ꓥ ꓟ ꓑꓶꓸ ꓓꓴ ꓬꓲ ꓪꓽ ꓥ ꓟꓲ ꓟꓽ ꓢꓷꓸ꓿ ꓟ-ꓠ ꓑ ꓑ ꓕꓱ ꓟ ꓠꓬ ꓟꓴꓽ ꓗꓪ ꓗꓪ ꓐꓰ ꓬꓯꓼ ꓛꓲ ꓩꓴ ꓡ ꓕꓯ ꓮꓽ ꓟ ꓥ ꓟꓲ ꓟꓽ ꓟꓳꓻ ꓚꓳ ꓟ ꓟꓽ ꓟꓳꓻ ꓠꓬꓲ ꓟ ꓟꓳꓻ ꓪ ꓡꓰ ꓕꓯ ꓠ ꓠꓬꓲ ꓡꓯꓽ ꓘꓳˍ ꓡꓳ꓿ ꓮꓸ ꓫꓵ ꓥ ꓐꓯ ꓢꓲ ꓠꓬꓲ ꓕꓲ ꓟ ꓞꓳ ꓕꓲ ꓟ ꓠ ꓠꓬꓲ ꓡꓯꓽ ꓘꓳˍ ꓡꓳ꓿ ꓦꓲ-ꓐꓲ-ꓣꓴ ꓥꓳꓽ ꓗꓪ ꓐꓰ ꓠꓬ ꓟ-ꓠ ꓑ ꓑ ꓕꓱ ꓟ ꓔꓯ ꓠꓬ ꓮꓸ ꓫꓵ ꓥ ꓑ ꓑ ꓐꓯ ꓦꓲ ꓠꓬꓲ ꓕꓱ ꓡꓰ ꓐꓰ ꓐꓯ ꓗꓷꓳ ꓐꓰ ꓕꓱ ꓡꓰ ꓐꓰ ꓔꓱꓹ ꓟꓳ ꓪ ꓓ꓿ ꓕꓱ ꓟ ꓠꓬ ꓪꓴ-ꓢ ꓡꓰ ꓬꓲ ꓪꓽ ꓔꓯ ꓖꓶ ꓜꓽˍ ꓟ ꓜꓽ ꓓꓴ ꓕꓲ ꓫꓵꓽ ꓥꓳ ꓐꓰ ꓟꓸ ꓖꓶ ꓔ ꓡꓳ꓿ ꓬꓲ ꓐꓵꓽ ꓐꓰ ꓬꓲ ꓢꓲꓽ ꓠꓬ ꓮꓸ ꓫꓵ ꓔꓯ ꓫꓱꓸ ꓐꓯ ꓠꓬ ꓓꓳ ꓙꓲ ꓕꓳ ꓶ 16 ꓕꓱ ꓟ 31 ꓝꓲ ꓗꓪ ꓠꓬ ꓖꓳ ꓡꓱ ꓠꓬ ꓜꓽ ꓓꓴ ꓕꓱ ꓟ ꓔꓯ ꓬꓲ-ꓢꓷ-ꓡꓰ ꓦꓲ ꓢꓴˍ ꓡꓰ ꓟ-ꓠ ꓐꓰ ꓘꓴˍ ꓡꓳ꓿ ꓟ-ꓠ ꓕꓱ ꓟ ꓠꓬ ꓪꓳꓽ ꓢꓳ ꓢꓲꓽˍ ꓡꓰ ꓐꓰ ꓗꓹ ꓢꓲ ꓒꓴ ꓞ ꓞ ꓗꓹ ꓡꓳ꓿ ꓬꓲ ꓟꓲ ꓐꓱꓼ ꓠꓬ ꓐꓬꓽ ꓧꓳꓽ ꓔ ꓟ ꓒꓵꓽ ꓑ ꓑ ꓡꓰ ꓐꓰ ꓗꓹ ꓡꓳ ꓐꓰ ꓕꓱ ꓡꓰ ꓐꓰ ꓐꓳ ꓔ ꓟ ꓔꓯ ꓔꓱꓹ ꓟꓳ ꓪ ꓓꓻˍ ꓡꓳ꓿ ꓖꓳ ꓡꓱ ꓠꓬ ꓑ ꓑ ꓕꓱ ꓟ ꓠꓬ ꓪꓴ-ꓢ ꓡꓰ ꓬꓲ ꓪꓽ ꓔꓯ ꓕꓲ ꓠꓬꓲ ꓟꓲ ꓢ ꓕꓲ ꓠꓬꓲ ꓖꓳ ꓦꓲ ꓠꓬꓲ ꓜꓽ ꓝꓲˍ ꓡꓳ ꓐꓰ ꓟꓸ ꓖꓶ ꓔ ꓡꓳ꓿ ꓢ ꓠꓯꓼ ꓟꓲ ꓢ ꓖꓳ ꓢ ꓟꓽ ꓓ꓿ ꓟꓲ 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 ꓢ ꓠꓬ ꓟꓲ ꓟꓲ ꓖꓳ ꓢꓲ ꓠꓬꓲ ꓜꓽ ꓠ ꓗꓹ ꓡꓳ ꓐꓰ ꓪꓴ-ꓢ ꓡꓰ ꓔꓲ ꓔꓲ ꓠꓲ ꓟꓸ ꓖꓶ ꓔ ꓟ ꓔꓯ ꓔꓱꓹ ꓟꓳ ꓪ ꓓꓻˍ ꓡꓳ꓿ ꓪꓴ-ꓢ ꓡꓰ ꓬꓲ ꓪꓽ ꓔꓯ ꓖꓶ ꓜꓽˍ ꓟ ꓕꓱ ꓟ ꓠꓬ ꓪꓴ-ꓢ ꓐꓯ ꓘꓶ ꓠꓯꓸꓼ ꓗꓪ ꓟ-ꓠ ꓑ ꓑ ꓕꓱ ꓟ ꓔꓯ ꓪꓴ-ꓢ ꓡꓰ ꓕꓲ ꓠꓬꓲ ꓟꓲ ꓢ ꓠꓬ ꓕꓲ ꓣꓳ ꓖꓳ ꓓꓱ ꓟꓲ ꓢ ꓠꓬ ꓕꓲ ꓳ ꓟꓱ ꓖꓳ ꓠ ꓗꓹ ꓡꓳ ꓐꓰ ꓟꓸ ꓖꓶ ꓔ ꓡꓳ꓿ ꓓꓳ ꓙꓰ ꓕꓳ 16 ꓕꓱ ꓟ 16 ꓝꓲ ꓗꓪ ꓠꓬ ꓬꓲ ꓧꓪꓽ ꓧꓪꓽ ꓬꓲ ꓕꓵꓼ ꓪꓽ ꓠꓬ ꓕꓱ ꓡꓱ ꓥ ꓡꓳ꓿ ꓠꓴ ꓪꓽ ꓠꓬ ꓕꓲ ꓣꓳ ꓡꓰ ꓕꓲ ꓣꓳ ꓮ ꓡꓲ ꓛꓲ ꓤ ꓜꓽ ꓘꓴˍ ꓠꓬ ꓮ ꓡꓲ ꓛꓲ ꓤ ꓡꓰ ꓖꓳ ꓔꓯꓹ ꓡꓯ꓿ ꓠꓴ ꓪꓽ ꓟꓶ ꓔꓶ ꓦꓲ ꓠꓯꓸ ꓮꓽ ꓟꓬꓹ ꓣꓳ ꓙꓳˍ ꓠꓬ ꓮꓽ ꓟꓬꓹ ꓣꓳ ꓐꓱ ꓶ ꓕꓲ ꓣꓳ ꓕꓲ ꓳ ꓟꓱ ꓖꓳ ꓔꓯꓹ ꓡ ꓠ ꓗꓹ ꓡꓳ ꓐꓯ ꓡꓳ꓿ ꓕꓲ ꓣꓳ ꓟ ꓔꓯ ꓕꓲ ꓳ ꓟꓱ ꓖꓳ ꓔꓯꓹ ꓡ ꓠ ꓗꓹ ꓣꓳ꓿ ꓕꓱ ꓟ ꓠꓬ ꓮ ꓟꓶ ꓟ ꓦꓬꓼ ꓠꓬꓲ ꓗꓪ ꓣꓳ ꓣꓱꓽ ꓔꓯ ꓟ ꓬꓲ ꓚꓲ ꓡꓳꓸ ꓥꓳ ꓐꓯ ꓠꓬ ꓕꓲ ꓚꓲ ꓡꓳꓸ ꓥꓪꓽ ꓘꓰꓼ ꓟꓽ ꓞꓲ ꓙꓳˍ ꓟ ꓔꓯ ꓔꓱꓹ ꓟꓳ ꓪ ꓓ꓿ ꓕꓱ ꓟ ꓠꓬ ꓕꓲ ꓠꓬꓲ ꓟꓲ ꓢ ꓥꓳ ꓐꓰ ꓔꓱꓹ ꓟꓳ ꓪ ꓓ ꓡꓳ꓿ ꓓꓵꓽ ꓙꓽ ꓟꓶ ꓓꓴ ꓧꓹ ꓟ ꓠꓬ ꓟ ꓠ ꓑ ꓑ ꓕꓱ ꓟ ꓔꓯ ꓟꓲ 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 ꓢ ꓗꓳꓸ ꓗꓷ ꓠꓬ ꓢ ꓠꓯꓼ ꓟꓲ ꓢ ꓥ ꓟꓲ ꓖꓳ ꓗꓷ ꓟꓽ ꓠ꓿ ꓢ ꓠꓯꓼ ꓟꓲ ꓢ ꓠꓬ ꓬꓲ ꓔꓱꓹ ꓬꓲ ꓪꓴ-ꓢ ꓡꓰ ꓝꓮꓲ ꓕꓲ ꓧꓪꓹ ꓬꓲ ꓫꓵꓼ ꓟꓴꓽ ꓗꓪ ꓗꓪ ꓐꓰ ꓦ ꓖꓶ ꓩꓴ ꓡ ꓡꓳ ꓐꓰ ꓔꓱꓹ ꓟꓳ ꓪ ꓓ ꓡꓳ꓿ ꓟ ꓠ ꓑ ꓑ ꓕꓱ ꓟ ꓬꓲ ꓔꓯ ꓓꓴ ꓠꓬ ꓮꓸ ꓫꓵ ꓥ ꓐꓯ ꓠꓬ ꓢꓲ ꓒꓽ ꓬꓰ-ꓢꓴ ꓔꓯ ꓔꓯ ꓔ ꓟ ꓔꓯ ꓔꓱꓹ ꓟꓳ ꓪ ꓓ ꓡꓳ꓿ ꓬꓳ-ꓦ ꓕꓳ 6 ꓕꓱ ꓟ 34 ꓝꓲ ꓗꓪ ꓠꓬ ꓖꓳ ꓡꓱ ꓠꓬ ꓬꓲ ꓪꓽ ꓡꓰ ꓢꓲ ꓒꓽꓳ ꓒꓵꓽ ꓕꓱ ꓟ ꓥꓪ ꓠꓴꓽ ꓔꓯ ꓕꓲ ꓞꓲꓼ ꓖꓶ ꓙ ꓡꓯ ꓐꓯ ꓡꓳ꓿ ꓢꓲ ꓒꓽ ꓬꓰ-ꓢꓴ ꓠꓬ ꓬꓲ ꓖꓳ ꓓꓱ ꓬꓲ ꓕꓱ ꓡꓱ ꓐꓯ ꓡꓳ꓿ ꓬꓳ-ꓦ ꓕꓳ 6 ꓕꓱ ꓟ 32 ꓝꓲ ꓗꓪ ꓠꓬ ꓖꓳ ꓡꓱ ꓠꓬ ꓬꓰ-ꓢꓴ ꓡꓰ ꓬꓲ ꓪꓽ ꓔꓯ ꓥꓪ ꓔꓱꓹ ꓔꓱꓹꓼ ꓐꓰ ꓠꓴ ꓪꓽ ꓔꓯ ꓐꓯ ꓖꓶ ꓠꓬꓲ ꓠꓴ ꓪꓽ ꓔꓯ ꓟꓴꓽ ꓗꓪ ꓗꓪ ꓐꓰ ꓟ ꓠ ꓒꓵꓽ ꓖꓶ ꓙꓽ ꓢꓴ ꓠꓬ ꓟꓳ-ꓫꓲ ꓟꓽ ꓥ꓿ ꓟꓴꓽ ꓗꓪ ꓗꓪ ꓐꓰ ꓡꓻ ꓟ ꓒꓵꓽ ꓚꓵ ꓠꓴ ꓪꓽ ꓔꓯ ꓖꓶ ꓙꓽ ꓢꓴ ꓠꓽ ꓥꓪ ꓐꓹ ꓐ ꓥ ꓡꓳ ꓕꓱ ꓡꓱ ꓐꓰ ꓟꓸ ꓖꓶ ꓔ ꓡꓳ꓿ ꓢꓲ ꓒꓽ ꓬꓰ-ꓢꓴ ꓙꓲ-ꓢꓴ ꓠꓬ ꓡ ꓞꓳ ꓐꓴ ꓐꓱ ꓶ ꓕꓲ ꓞꓲꓼ ꓟꓽ ꓫꓵ ꓟ ꓕꓲ ꓞꓲꓼ ꓙꓽ ꓓꓴ ꓢꓯꓼ ꓟꓬ ꓑ ꓑ ꓥ ꓡꓳ꓿ ꓬꓲ-ꓢꓷ-ꓡꓰ ꓡ ꓞꓳ ꓐꓴ ꓧꓪꓽ ꓖꓳ ꓓꓱ ꓔꓯ ꓟꓳꓸ ꓗꓪ ꓟ ꓢꓯꓼ ꓟꓬ ꓕꓱ ꓟ ꓚꓬꓴ ꓟꓶ ꓠꓹ ꓟ ꓐꓱ ꓶ ꓠꓬ ꓕꓲ ꓠꓬꓲ ꓐꓱ ꓶ ꓕꓲ ꓠꓬꓲ ꓟ ꓠ ꓖꓳ ꓟ ꓔꓯ ꓙꓽ ꓢꓲ ꓢꓯꓸ ꓔꓯꓹ ꓪ ꓟ ꓡꓰ ꓐꓰ ꓮꓸ ꓟꓶ ꓟ ꓦꓬꓼ ꓠꓬꓲ ꓗꓪ ꓟ ꓠ ꓑ ꓑ ꓥ ꓟ ꓢꓲ ꓒꓽ ꓬꓰ-ꓢꓴ ꓔꓯ ꓙꓽ ꓢꓴ ꓠꓬ ꓧꓪꓽ ꓖꓳ ꓓꓱ ꓦ ꓕꓱ ꓟ ꓠꓬ ꓚꓬꓴ ꓟꓶˍ ꓥꓳ꓿ ꓦ ꓔꓯ ꓟꓳꓸ ꓗꓪ ꓕꓲ ꓞꓲꓼ ꓢꓯꓼ ꓟꓬ ꓟꓶˍ ꓥꓳ ꓐꓰ ꓟꓸ ꓖꓶ ꓔ ꓡꓳ꓿ ꓬꓳ-ꓦ ꓕꓳ 6 ꓕꓱ ꓟ 51 ꓝꓲ ꓗꓪ ꓠꓬ ꓥꓪ ꓠꓽ ꓟꓴꓽ ꓗꓪ ꓗꓪ ꓐꓰ ꓬꓯꓼ ꓡꓰˍ ꓟ ꓒꓵꓽ ꓢꓯꓸ ꓥ ꓡꓳ꓿ ꓮꓽ ꓟˍ ꓟꓲ ꓒꓵꓽ ꓕꓱ ꓟ ꓜꓽˍ ꓠꓬ ꓬꓲ ꓠꓽ ꓕꓲ ꓞꓲꓼ ꓕꓲ ꓑ ꓢꓯꓸ ꓔꓬ ꓥꓳ꓿ ꓝꓮꓲ ꓠꓬ ꓟꓲ ꓠꓯ ꓡ ꓞꓳ ꓢꓯꓼ ꓟꓬ ꓐꓱ ꓶ ꓥꓪ ꓖꓶ ꓠꓹ ꓟ ꓒꓵꓽ ꓠꓬ ꓥꓪ ꓧꓪꓽ ꓥ ꓡꓳ꓿ ꓢꓲ ꓒꓽ ꓬꓰ-ꓢꓴ ꓗꓪ ꓐꓰ ꓐꓯ ꓔ ꓟ ꓐꓯ ꓘꓶꓽ ꓥ ꓡꓳ꓿ ꓘꓶꓽ ꓫꓵꓼ ꓡꓱ ꓗꓪ ꓪꓴ-ꓢ ꓡꓰ ꓔꓯ ꓐꓱꓽ ꓗꓪ ꓐꓰ ꓟꓴꓽ ꓗꓪ ꓗꓪ ꓟ ꓟ ꓠ ꓑ ꓑ ꓦ ꓖꓶ ꓩꓴ ꓡ ꓢꓲ ꓠꓬꓲ ꓖꓶ ꓜꓽˍ ꓟ ꓠꓬ ꓘꓶꓽ ꓫꓵꓽ ꓫꓵꓽ ꓦꓬꓼ ꓠꓬꓲ ꓗꓪ ꓛꓲ ꓡ ꓕꓯ ꓠꓬ ꓢꓲ ꓒꓽ ꓬꓰ-ꓢꓴ ꓠꓬ ꓟꓴꓽ ꓗꓪ ꓗꓪ ꓐꓰ ꓪꓴ-ꓢ ꓡꓰ ꓦ ꓩꓴ ꓡ ꓟ ꓢꓯꓼ ꓟꓬ ꓑ ꓑ ꓒꓱ ꓡꓳ꓿ ꓟ ꓠ ꓑ ꓑ ꓜꓽ ꓢꓴ ꓠꓬ ꓕꓲ ꓞꓲꓼ ꓟꓽ ꓢꓯꓸ ꓔꓬ꓿ ꓢꓯꓼ ꓟꓬ ꓑ ꓑ ꓥ ꓟ ꓢꓲ ꓒꓽ ꓬꓰ-ꓢꓴ ꓔꓯ ꓜꓽ ꓢꓴ ꓠꓬ ꓕꓲ ꓞꓲꓼ ꓢꓯꓸ ꓔꓬ ꓡꓳ꓿ ꓕꓲ ꓞꓲꓼ ꓮ ꓕꓯˍ ꓟꓲ ꓟꓽ ꓫꓵ ꓟ ꓢꓯꓼ ꓟꓬ ꓬꓲ ꓠꓯꓸꓼ ꓗꓪ ꓙꓳˍ ꓡꓳ ꓐꓰ ꓟꓸ ꓖꓶ ꓔ ꓟ ꓐꓯ ꓘꓶ ꓔꓯ ꓔꓱꓹ ꓟꓴ ꓪ ꓓꓻ ꓡꓳ꓿ ꓖꓳ ꓟ ꓑꓶꓸ ꓓꓴ ꓣꓳ ꓢꓯꓸ ꓔꓬ ꓟ ꓦꓬꓼ ꓠꓬꓲ ꓠꓯꓸꓼ ꓗꓪ ꓧꓪꓽ ꓖꓳ ꓓꓱꓽ ꓐꓱ ꓶ ꓕꓱ ꓟ ꓟꓽ ꓜꓽ ꓟꓽ ꓓꓳ ꓠꓬ ꓟꓽ ꓓ ꓟ ꓡꓰ ꓐꓰ ꓕꓲ ꓡꓰ ꓦ ꓔꓯ ꓟꓳꓸ ꓗꓪ ꓥ ꓟꓲ ꓢꓲ ꓒꓽ ꓬꓰ-ꓢꓴ ꓥ ꓟ ꓟꓴꓽ ꓗꓪ ꓗꓪ ꓟ ꓟꓽ ꓠ ꓑ ꓑ ꓖꓳ ꓟ ꓔꓯ ꓜꓽ ꓢꓲ ꓠꓬꓲ ꓢꓯꓸ ꓔꓬ ꓢꓴ ꓬꓰ ꓥꓳ ꓐꓯ ꓠꓬ ꓣꓳ ꓠꓯꓸꓼ ꓗꓪ ꓕꓲ ꓞꓲꓼ ꓢꓯꓼ ꓟꓬ ꓖꓳ ꓟ ꓓꓯꓹ ꓥꓳ ꓐꓰ ꓪꓴ-ꓢ ꓐꓯ ꓘꓶ ꓗꓪ ꓐꓰ ꓢꓯꓼ ꓪꓽ ꓖꓶ ꓠꓲꓹ ꓫꓵˍ ꓡꓳ꓿ ꓶꓼ ꓜꓴ ꓫꓱꓹ ꓜꓴ ꓙꓰ ꓧꓪ ꓧꓪ꓿